ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓿ ꓠꓬꓲꓸ ꓠꓬꓲ 5 ꓠꓬꓲ 10 ꓦ 2021 ꓘꓳꓼ ꓠꓽ ꓠꓬꓲꓽ ꓠꓬꓲ ꓗꓪ ꓣꓳ ꓵ ꓠ ꓔ ꓟ ꓟꓸ ꓟꓲ ꓠꓬ ꓬꓳ-ꓠ ꓕꓳ ꓶ 3 ꓕꓱ 1 ꓝꓲꓸ ꓗꓪ ꓐꓰ 10 ꓝꓲꓸ꓾ ꓶꓼ ꓓꓳ ꓫꓱꓹ ꓓꓳ ꓕꓳ ꓶ ꓗꓪ ꓡꓴꓽ ꓘꓹ ꓕꓳ ꓶ 10 ꓕꓱ 38 ꓝꓲꓸ ꓗꓪ ꓐꓰ 42 ꓝꓲꓸ ꓗꓪ ꓞꓲ ꓥ ꓡꓳ꓿ ꓟꓸ ꓟꓲ ꓬꓲ ꓪꓴꓸ ꓕꓲ ꓕꓲ ꓔꓳꓹ ꓗꓪ ꓠꓬ ꓪꓴ-ꓢ ꓡꓰ ꓬꓳ-ꓠ ꓔꓯ ꓠꓲ-ꓠꓲ-ꓪꓰ ꓡꓳ ꓒꓱ ꓗꓪ ꓙꓰ ꓢꓲ ꓟꓸ ꓟꓲ ꓚ ꓚꓬꓸ ꓟ ꓟꓸ ꓟꓲ ꓥ ꓡꓳ꓿ ꓠꓲ-ꓠꓲ-ꓪꓰ ꓗꓪ ꓔꓬ ꓟ ꓞꓳ ꓤ ꓮꓽ ꓙꓵ ꓐꓴ ꓠꓬ ꓝꓴꓲ ꓬꓰ ꓢꓲ ꓝꓴꓲ ꓠꓯꓸꓼ ꓗꓪ ꓗꓹ ꓞꓲꓼ ꓔꓬ ꓢꓲ ꓪꓴ-ꓢ ꓔꓯ ꓡꓳ ꓒꓬꓹ ꓟ ꓑꓶꓸ ꓓꓴ ꓪꓴ-ꓢ ꓠꓬ ꓬꓲ ꓪꓽ ꓡꓳ ꓒꓱ ꓔꓯ ꓐꓬ ꓡꓰ ꓝꓲ ꓠꓹ ꓟ ꓬꓰ ꓥꓳ ꓐꓰ ꓬꓳ-ꓠ ꓗꓪ ꓐꓰ ꓝꓲ ꓩꓴ ꓢꓲ ꓐꓯˍ ꓟ ꓥ ꓡꓳ꓿ ꓖꓳ ꓡꓱ ꓥ ꓟꓲ ꓠꓲ-ꓠꓲ-ꓪꓰ ꓡꓳ ꓒꓱ ꓗꓪ ꓔꓬ ꓟ ꓪ ꓔꓲ ꓗꓪ ꓐꓰ ꓑ ꓫꓬꓼ ꓐꓴ ꓮꓽ ꓙꓵ ꓙꓱꓽ ꓤ ꓙꓱꓽ ꓟꓲ ꓮꓽ ꓙꓵ ꓡꓱꓸ ꓐꓰ ꓪꓴ-ꓢ ꓐꓯ ꓘꓶ ꓔꓯ ꓠ ꓠꓹ ꓢꓲ ꓠꓲꓹ ꓟ ꓡꓶꓸˍ ꓡꓳ꓿ ꓜꓻ ꓝꓴꓸ ꓝꓲꓸˍ ꓡꓳ꓿ ꓬꓲ ꓪꓽ ꓝꓴꓲ ꓑꓶꓸ ꓓꓴ ꓠꓲꓹ ꓟ ꓢꓸ ꓡꓳ꓿ ꓕꓱ ꓡꓱ ꓬꓰˍ ꓕꓯ ꓪꓴ-ꓢ ꓡꓰ ꓬꓲ ꓪꓽ ꓔꓯ ꓝꓴꓲ ꓟꓽ ꓖꓶ ꓟ ꓟꓸ ꓟꓲ ꓥ ꓡꓳ꓿ ꓶꓼ ꓓꓳ ꓫꓱꓹ ꓓꓳ ꓟꓸ ꓟꓲ ꓗꓪ ꓥ ꓟꓲ ꓢꓲ ꓒꓽ ꓬꓰ-ꓢꓴ ꓔꓯ ꓟ-ꓕ ꓐꓰ ꓟꓬꓱ ꓔ ꓟ ꓤ ꓟꓶ ꓤ ꓕꓲ ꓣꓳ ꓬꓲ ꓦꓲ ꓗꓪ ꓘꓳ ꓣꓴˍ ꓡꓳ꓿ ꓖꓳ ꓕꓯ ꓟ-ꓕ ꓠꓬ ꓬꓲ ꓦꓲ ꓗꓪ ꓬꓰ ꓓꓵꓽ ꓙꓳˍ ꓟ ꓟꓬꓱꓽ ꓡꓱꓽ ꓬꓰ ꓔꓬ ꓡꓳ꓿ ꓢꓲ ꓒꓽ ꓬꓰ-ꓢꓴ ꓐꓰ ꓬꓲ ꓗꓸ ꓠꓯꓸ ꓢꓲ ꓖꓼ ꓢꓴ ꓔꓯ ꓖꓶ ꓙꓽ ꓖꓶ ꓓꓳ ꓠꓹ ꓟ ꓬꓲ ꓠꓬ ꓙ ꓪꓳꓽ ꓒꓬꓽ ꓚꓬꓸ ꓖꓶ ꓔꓬ ꓟ ꓥ ꓡꓳ꓿ ꓖꓳ ꓕꓯ ꓬꓲ ꓠꓬꓲ ꓟ ꓟ-ꓡꓲ ꓐꓯ ꓢꓴ ꓕꓲ ꓣꓳ ꓟ ꓠꓬ ꓢꓲ ꓒꓽ ꓬꓰ-ꓢꓴ ꓞꓲꓼ ꓕꓲ ꓗꓪ ꓔꓬ ꓢꓲ ꓪꓴ-ꓢ ꓟꓸ ꓟꓲ ꓠ ꓠꓹ ꓔꓬ ꓡꓳ꓿ ꓖꓳ ꓕꓯ ꓟ-ꓕ ꓠꓬ ꓢꓲ ꓒꓽꓳ ꓥꓪ ꓠꓬꓲꓽ ꓠꓬ ꓥꓪ ꓕꓲ ꓣꓳ ꓡꓰ ꓬꓲꓻ ꓪ ꓠ ꓔ ꓡ ꓐꓰ ꓠ ꓠꓬꓲˍ ꓟ ꓟꓸ ꓟꓲ ꓥ ꓡꓳ꓿ ꓢꓲ ꓒꓽ ꓬꓰ-ꓢꓴ ꓡꓰ ꓬꓲ ꓔꓯ ꓟ-ꓕꓽꓳ ꓟ-ꓕꓽꓳ ꓠꓴ ꓠꓬ ꓟꓲ ꓠꓯ ꓐꓱ ꓶ ꓠꓲꓹ ꓟ ꓮꓽ ꓟꓬꓹ ꓓꓵꓽ ꓓꓻˍ ꓡꓳ꓿ ꓠꓴ ꓠꓬ ꓟꓲ ꓠꓯ ꓗꓪ ꓟꓽ ꓙꓳ ꓟꓽ ꓓ ꓟ ꓬꓲ ꓫꓱꓽ ꓕꓲ ꓙꓬ ꓙꓳˍ ꓡꓳ꓿ ꓕꓱ ꓟ ꓠꓬ ꓟ-ꓡꓲ ꓡꓰ ꓢꓲ ꓗꓷꓳ ꓐꓰ ꓐꓯ ꓒꓳꓹ ꓖꓶˍ ꓟꓸ ꓟꓲ ꓥ ꓡꓳ꓿ ꓬꓲ ꓠꓬꓲ ꓟꓸ ꓟꓲ ꓗꓪ ꓐꓰ ꓣꓳ ꓔꓯ ꓐꓯ ꓟꓸ ꓖꓶ ꓡ ꓟ ꓠꓬ ꓟꓸ ꓟꓲ ꓬꓲ ꓪꓴꓸ ꓕꓲ ꓔꓳꓹ ꓗꓪ ꓠꓲ-ꓠꓲ-ꓪꓰ ꓡꓳ ꓒꓱ ꓗꓪ ꓔꓬ ꓟ ꓪ ꓔꓲ ꓐꓰ ꓬꓲ ꓑ ꓫꓬꓼ ꓐꓴ ꓬꓲ ꓞꓳ ꓤ ꓐꓴ ꓤ ꓫꓱꓹ ꓤ ꓠꓱ ꓟꓳꓽ ꓟꓳꓽ ꓡꓯꓸ ꓡꓯꓸ ꓙꓱꓽ ꓤ ꓙꓱꓽ ꓟꓲ ꓮꓽ ꓙꓵ ꓙ ꓝꓲ ꓝꓲ ꓧꓪꓽ ꓝꓲ ꓝꓲ ꓢꓲ ꓪꓴ-ꓢ ꓔꓬ ꓗꓪ ꓬꓲꓼ ꓡ ꓟ ꓟꓸ ꓟꓲ ꓐꓰ ꓶꓼ ꓓꓳ ꓫꓱꓹ ꓓꓳ ꓗꓪ ꓟ-ꓡꓲ ꓠꓬ ꓟꓽ ꓙꓳ ꓟꓽ ꓓ ꓟ ꓕꓲ ꓫꓵꓽ ꓙꓳˍ ꓟ ꓔꓯ ꓢꓲꓸˍ ꓟ ꓣꓳ ꓐ ꓙꓽ ꓪ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓣꓳ ꓔꓯ ꓟꓸ ꓖꓶ ꓡ ꓟ ꓠꓬ ꓣꓳ ꓟꓲ ꓠꓯ ꓗꓪ ꓠꓬ ꓠꓬꓲꓸ ꓠꓬꓲ ꓟꓸ ꓟꓲ ꓗꓪ ꓟ ꓡꓰ ꓐꓰ ꓬꓲ ꓫꓱꓽ ꓕꓲ ꓙꓬ ꓙꓳˍ ꓡꓳ꓿ ꓕꓱ ꓟ ꓠꓬ ꓮꓸ ꓫꓵ ꓥ ꓐꓯ ꓠꓬ ꓠꓴ ꓠꓬ ꓟꓴꓽ ꓗꓪ ꓗꓴꓷꓼ ꓧꓶꓸ ꓕꓲ ꓧꓪ꓾ ꓟꓴꓽ ꓗꓪ ꓗꓴꓷꓼ ꓗꓴꓷꓼ ꓔꓯ ꓠꓴ ꓧꓪ ꓶꓻ ꓗꓸ ꓠꓯꓸ ꓠꓬ ꓙꓲ ꓓꓻ ꓟ ꓪꓴ-ꓢ ꓠꓴ ꓔꓯ ꓡꓴꓽ ꓖꓶ ꓡ ꓥꓳ ꓐꓯ ꓟ ꓚꓵ ꓚꓵ ꓥ ꓡꓳ꓿ ꓠꓬꓲꓸ ꓠꓬꓲ ꓟꓸ ꓟꓲ ꓥ ꓟꓲ ꓕꓱ ꓡꓱ ꓐꓰ ꓥ ꓡꓳ꓿ ꓟ-ꓡꓲ ꓠꓬ ꓟꓴꓽ ꓗꓪ ꓗꓴꓷꓼ ꓧꓶꓸ ꓕꓯ ꓧꓪ ꓢꓲ ꓢꓲ ꓒꓽ ꓬꓰ-ꓢꓴ ꓞꓲ ꓕꓲ ꓗꓪ ꓔꓬ ꓢꓲ ꓠꓬꓲ ꓟꓸ ꓟꓲ ꓠ ꓠꓹ ꓔꓬ ꓟ ꓣꓳ ꓐ ꓙꓽ ꓪ ꓡꓳ꓿ ꓣꓳ ꓤꓲ ꓗꓪ ꓥ ꓟꓲ ꓟ-ꓕ ꓡꓰ ꓐꓰ ꓕꓲ ꓠꓬꓲ ꓡꓰ ꓕꓲ ꓠꓬꓲ ꓣꓳ ꓟꓬꓱꓽ ꓬꓰ ꓔꓬ ꓕꓯ ꓕꓲ ꓠꓬꓲ ꓡꓰ ꓕꓲ ꓠꓬꓲ ꓣꓳ ꓧꓪ ꓙꓽ ꓧꓪ ꓓꓳ ꓔꓬ ꓕꓯ ꓮ ꓡꓲ ꓐꓰ ꓟꓶ ꓙꓽ ꓟꓶ ꓓꓳ ꓠ ꓥ ꓮ ꓡꓲ ꓐꓰ ꓬꓰ ꓠ ꓥ ꓐꓯ ꓟ ꓔꓯ ꓡꓰ ꓠꓲꓹ ꓟ ꓓꓵꓽ ꓢꓲ ꓢꓲ ꓒꓽ ꓬꓰ-ꓢꓴ ꓣꓳ ꓦꓲ ꓗꓪ ꓔꓬ ꓟ ꓔꓯ ꓟꓲ ꓣꓳ ꓟꓲ ꓡꓲ ꓔꓬ ꓟ ꓦꓬꓼ ꓠꓬꓲ ꓙꓳˍ ꓡꓳ꓿ ꓢꓲ ꓒꓽ ꓬꓰ-ꓢꓴ ꓣꓳ ꓠꓲꓹ ꓟ ꓠꓯꓸꓼ ꓗꓪ ꓔꓬ ꓟ ꓔꓯ ꓟꓲ ꓡꓲ ꓟ ꓦꓬꓼ ꓠꓬꓲ ꓙꓳˍ ꓡꓳ꓿ ꓕꓱ ꓡꓱ ꓟꓽ ꓥ ꓐꓰ ꓠꓬꓲꓸ ꓠꓬꓲ ꓟꓸ ꓟꓲ ꓗꓪ ꓡꓰ ꓐꓰ ꓣꓳ ꓔꓯ ꓐꓯ ꓟꓴ ꓖꓶ ꓡ ꓟ ꓡꓰ ꓐꓰ ꓢꓲ ꓒꓽ ꓬꓰ-ꓢꓴ ꓠꓬ ꓣꓳ ꓐꓰ ꓔꓬ ꓟ ꓑꓶꓸ ꓓꓴ ꓬꓲ ꓔꓯ ꓧꓶꓸ ꓕꓯ ꓮꓸ ꓫꓵ ꓬꓰˍ ꓟꓲ ꓬꓲ ꓔꓯ ꓧꓶꓸ ꓕꓯ ꓖꓪ ꓙꓱ ꓬꓲ ꓔꓯ ꓧꓶꓸ ꓕꓯ ꓠꓲꓹ ꓟ ꓠꓯꓸꓼ ꓗꓪ ꓗꓷ ꓔ ꓢꓲ ꓠꓬꓲ ꓶꓼ ꓓꓰꓽ ꓪꓽ ꓘꓳ ꓢꓲ ꓠꓬꓲ ꓬꓰ ꓠ ꓔ ꓡꓳ ꓐꓯ ꓟ ꓟꓸ ꓟꓲ ꓥ ꓡꓳ꓿ ꓠꓬꓲꓸ ꓠꓬꓲ ꓟꓸ ꓟꓲ ꓬꓲ ꓪꓴꓸ ꓕꓲ ꓔꓴ ꓗꓪ ꓟ ꓡꓰ ꓐꓰ ꓬꓳ-ꓠ ꓠꓬ ꓬꓲ ꓕꓱ ꓡꓱ ꓟꓽ ꓓꓵꓽ ꓙꓽ ꓔ꓿ ꓠꓲ-ꓠꓲ-ꓪꓰ ꓡꓳ ꓒꓱ ꓗꓪ ꓔꓬ ꓟ ꓮꓽ ꓙꓵ ꓢꓴ ꓠꓬ ꓫꓵꓻ ꓥꓳ ꓐꓰ ꓬꓲ ꓠꓲꓹ ꓟ ꓠꓯꓸꓼ ꓗꓪ ꓓꓵꓽ ꓙꓽ ꓔ ꓡꓳ꓿ ꓖꓳ ꓡꓱ ꓥ ꓟꓲ ꓪꓴ-ꓢ ꓓꓵꓽ ꓙꓽ ꓚꓱꓹ ꓚꓰ ꓞꓳ ꓤ ꓓꓵꓽ ꓙꓽ ꓚꓱꓹ ꓟꓽ ꓫꓱꓸ ꓡꓯꓽ ꓘꓳ ꓟ ꓑꓶꓸ ꓓꓴ ꓬꓲ ꓠꓬ ꓮꓽ ꓘꓶꓸ ꓓꓵꓽ ꓙꓽ ꓮ ꓡꓰˍ ꓡꓳ꓿ ꓮꓽ ꓘꓶꓸ ꓥꓶˍ ꓟ ꓡꓳ ꓒꓱ ꓓꓽ ꓟ ꓕꓱ ꓟ ꓮꓽ ꓙꓵ ꓪꓴꓽ ꓪꓴꓽ ꓣꓳ ꓣꓳ ꓟꓳꓽ ꓟꓳꓽ ꓡꓯꓸ ꓡꓯꓸ ꓮꓽ ꓙꓵ ꓠꓬ ꓪꓴ-ꓢ ꓠꓲꓹ ꓡꓶꓽ ꓔꓯ ꓒꓳꓹ ꓬꓲꓼ ꓡ ꓟ ꓬꓲ ꓠꓬ ꓮꓽ ꓘꓶꓸ ꓓꓵꓽ ꓙꓽ ꓮ ꓡꓰˍ ꓟ ꓥ ꓡꓳ꓿ ꓥ ꓡꓳ꓿ ꓪꓴ-ꓢ ꓓꓵꓽ ꓙꓽ ꓚꓱꓹ ꓐꓰ ꓣꓳ ꓓꓵꓽ ꓙꓽ ꓚꓱꓹ ꓟꓽ ꓫꓱꓸ ꓡꓯꓽ ꓘꓳ ꓟ ꓠꓬ ꓣꓳ ꓢꓷꓸ ꓠ ꓗꓹ ꓡꓳ꓿ ꓣꓳ ꓬꓰ ꓠ ꓔ ꓟ ꓠꓬ ꓪꓴ-ꓢ ꓐꓯ ꓘꓶꓽ ꓔꓯ ꓠ ꓠꓹ ꓪꓴ-ꓢ ꓐꓯ ꓘꓶꓽ ꓔꓯ ꓞꓳ ꓫꓵꓽ ꓡꓰ ꓬꓯꓼ ꓠꓬ ꓣꓳ ꓕꓲ ꓠꓬꓲ ꓕꓲ ꓠꓬꓲ ꓣꓳ ꓔꓯ ꓪꓴ-ꓢ ꓡꓰ ꓠꓬꓲ ꓡꓳꓸ ꓗꓪ ꓫꓱꓽ ꓖꓶ ꓡ ꓥꓳ ꓐꓯ ꓟ ꓣꓳ ꓢꓷꓸ ꓡꓰ ꓓꓴ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓐꓯ ꓟꓴ ꓖꓶ ꓡ ꓟ ꓠꓬ ꓪꓴ-ꓢ ꓗꓴꓷꓼ ꓧꓶꓸ ꓕꓯ ꓧꓪ ꓪꓴ-ꓢ ꓗꓴꓷꓼ ꓧꓶꓸ ꓕꓯ ꓧꓪ ꓶꓻ ꓠꓬ ꓙꓲ ꓓꓻ ꓟ ꓣꓳ ꓔꓯ ꓡꓴꓽ ꓖꓶ ꓡ ꓥꓳ꓿ ꓙꓲ ꓓꓻ ꓟ ꓪꓴ-ꓢ ꓡꓰ ꓣꓳ ꓔꓯ ꓠꓬꓲ ꓡꓳꓸ ꓗꓪ ꓫꓱꓽ ꓖꓶ ꓡ ꓥꓳ꓿ ꓙꓲ ꓓꓻ ꓟ ꓢ ꓢ ꓓꓴ ꓮꓽ ꓙꓵ ꓠꓬ ꓪꓴ-ꓢ ꓡꓰ ꓣꓳ ꓔꓯ ꓬꓲꓼ ꓙ ꓡ ꓥꓳ ꓐꓯ ꓟ ꓫꓬꓼ ꓪꓽ ꓟꓳꓻ ꓓꓴ ꓥ ꓡꓳ꓿ ꓮꓽ ꓙꓵ ꓢꓴ ꓔꓯ ꓢꓸ ꓟꓳ꓿